RVA ꓡꓲ-ꓢꓴ ꓢꓯꓼ ꓔꓯ ꓠ ꓠꓹ ꓔꓬ ꓢꓴ ꓠꓲꓹ ꓠꓴˍ ꓟ ꓮꓽ ꓐꓽ ꓮ ꓟ ꓐꓴˍ ꓐꓰ ꓮꓸ ꓬꓲꓼ ꓠꓬꓲ ꓤ ꓐꓴ꓾ ꓮꓽ ꓙꓵ ꓢꓴ ꓧꓪꓸ ꓧꓪ ꓥ ꓡ꓿ ꓠꓬꓲꓸ ꓠꓬꓲ ꓝꓮꓲ ꓕꓲ ꓧꓪꓹ ꓡꓲ ꓒꓬꓼ ꓐꓰ ꓫꓸ ꓕꓱˍ ꓟ ꓚꓱꓹ ꓔꓯ ꓣꓳꓽ ꓠ ꓠꓹ ꓓꓴ ꓬꓰ ꓡꓯ꓿ ꓟꓬꓽ ꓠꓬꓲ ꓐꓶꓸ ꓠꓬꓲ ꓦ ꓕꓲ ꓒꓳꓹ ꓔꓲ ꓢꓴ ꓐꓲ ꓶ ꓡꓲ ꓒꓬꓼ ꓐꓰ ꓫꓸ ꓕꓱˍ ꓕꓯ ꓮꓽ ꓟꓬꓹ ꓫꓵꓽ ꓙꓳˍ ꓟ ꓔꓯ ꓣꓳꓽ ꓡꓳꓸ ꓟꓳꓻ ꓓꓽ ꓡꓳ꓿ ꓟꓬꓽ ꓠꓬꓲ ꓐꓶꓸ ꓠꓬꓲ ꓣꓳꓽ ꓢꓷꓸ ꓔ ꓟ ꓕꓲ ꓫꓵꓽ ꓠꓬ ꓫꓸ ꓪ ꓘꓶꓽˍ ꓐꓰ ꓕꓳ ꓶ ꓥ ꓡꓳ꓿ ꓠꓬꓲꓸ ꓠꓬꓲ ꓫꓸ ꓪ ꓘꓶꓽˍ ꓐꓰ ꓕꓳ ꓶ ꓕꓱ ꓟ ꓠꓬ ꓟꓽ ꓓ ꓬꓴꓸ ꓚꓬ ꓐꓷ꓿ ꓮ ꓡꓲ ꓔ ꓠꓲ ꓕꓱ ꓡꓱ ꓬꓴꓸ ꓚꓬ ꓥ ꓐꓯˍ ꓟ ꓔꓯ ꓛꓳꓽ ꓠꓬꓲ ꓠꓬ ꓔꓯ ꓥꓳꓽ ꓕꓯ ꓟ ꓐꓯ ꓠꓬ ꓞꓳ ꓫꓵꓽ ꓕꓲ ꓫꓵꓽ ꓠꓯꓸꓼ ꓗꓪ ꓶꓼ ꓓꓳ ꓫꓱꓹ ꓓꓳ ꓟꓸ ꓟꓲ ꓚ ꓬꓰˍ ꓕꓯ ꓬꓲ ꓪꓽ ꓫꓸ ꓪ ꓘꓶꓽˍ ꓐꓰ ꓐꓯ ꓟꓸ ꓖꓶ ꓠꓬ ꓮꓽ ꓘꓶꓸ ꓙꓲ ꓖꓴ ꓙꓳˍ ꓟ ꓥ ꓡꓳ꓿ ꓖꓳ ꓟ ꓡꓰ ꓟꓽ ꓞꓲ ꓕꓳ ꓶ ꓗꓪ ꓐꓰ ꓐꓳ ꓟꓸ ꓖꓶ ꓥꓳ ꓐꓯ ꓠꓬ ꓟꓬꓽ ꓠꓬꓲ ꓐꓶꓸ ꓠꓬꓲ ꓕꓶꓻ ꓡꓰˍ ꓓꓴ ꓟ ꓥ ꓪ꓿ ꓖꓳ ꓟ ꓪꓴꓸ ꓠꓬꓲ ꓠꓲ ꓡꓳꓹ ꓟ ꓙꓲ ꓗꓪ ꓶꓼ ꓓꓳ ꓫꓱꓹ ꓓꓳ ꓚ ꓢꓴ ꓪꓴ-ꓢ ꓟꓸ ꓟꓲ ꓟꓯꓻ ꓢꓴ ꓐꓴ ꓠꓬ ꓬꓲ ꓪꓽ ꓶꓼ ꓓꓳ ꓫꓱꓹ ꓓꓳ ꓚ ꓬꓰˍ ꓟ ꓗꓪ ꓖꓳ ꓕꓲ ꓟꓵꓽ ꓗꓪ ꓟ ꓞꓳ ꓤ ꓐꓴ ꓫꓸ ꓪ ꓘꓶꓽ ꓔꓯ ꓢꓳ꓿ ꓖꓳ ꓕꓲ ꓟꓵꓽ ꓗꓪ ꓟ ꓞꓳ ꓫꓵꓽ ꓐꓴ ꓐꓱ ꓶ ꓕꓳ ꓶ ꓫꓬꓹ ꓖꓴ ꓠꓲ ꓕꓱ ꓡꓱ ꓬꓰˍ ꓟ ꓥ ꓡꓳ꓿ ꓖꓳ ꓡꓱ ꓢꓲ ꓠꓬꓲ ꓬꓲ ꓪꓽ ꓥꓳꓽ ꓗꓪ ꓐꓰ ꓢꓲꓽ ꓫꓬ ꓕꓳ ꓶ ꓔꓯ ꓐꓳ ꓔ ꓠꓬ ꓘꓴ ꓜꓲ ꓞꓳ ꓮꓽ ꓟꓬꓹ ꓕꓱ ꓡꓱ ꓓꓵꓽ ꓡ ꓟ ꓔꓯ ꓡꓳꓸ ꓟꓳꓻ ꓪ ꓓꓽ ꓡꓳ꓿ ꓖꓳ ꓟ ꓪꓴꓸ ꓠꓬꓲ ꓠꓲ ꓕꓱ ꓡꓱ ꓡꓲꓽ ꓒꓬꓼ ꓐꓰ ꓫꓸ ꓕꓱˍ ꓐꓯˍ ꓕꓯ ꓫꓸ ꓪ ꓘꓶꓽˍ ꓐꓰ ꓕꓳ ꓶ ꓠꓬ ꓟꓽ ꓓ ꓬꓴꓸ ꓚꓬ ꓟ ꓥ ꓡꓳ꓿ ꓔꓯ ꓥꓳꓽ ꓕꓲ ꓟ ꓐꓯ ꓠꓬ ꓡꓳꓽ ꓟꓬꓽ ꓟꓵꓽ ꓗꓪ ꓗ-ꓕꓳ-ꓡꓲ ꓘꓴ ꓜꓲ ꓞꓳ ꓓꓵꓽ ꓡ ꓕꓯ ꓗ-ꓕꓳ-ꓡꓲ ꓘꓴ ꓜꓲ ꓞꓳ ꓓꓵꓽ ꓡ ꓟ ꓠꓬ 500 ꓘꓳꓼ ꓡꓳꓹ ꓪ꓿ ꓖꓳ ꓡꓱ ꓥ ꓟꓲ ꓗ-ꓕꓳ-ꓡꓲ ꓘꓴ ꓜꓲ ꓞꓳ ꓗꓪ ꓠꓬ ꓓꓽ ꓪꓴꓸ ꓠꓬ ꓗꓸ ꓕꓯ ꓕꓲ ꓞꓲ ꓗꓪ ꓟ ꓣꓳꓽ ꓟ ꓥꓳꓽ ꓥ ꓟ ꓡ-ꓔꓲ ꓥꓳꓽ ꓗꓪ ꓐꓰˍ ꓓꓰꓽ ꓪꓽ ꓘꓴˍ ꓟ ꓬꓰ ꓢꓲ ꓠꓬꓲ ꓟꓸ ꓟꓲ ꓚˍ ꓟ ꓓꓰꓽ ꓢꓷ ꓡꓳꓽ ꓟꓬꓽ ꓥꓳꓽ ꓕꓱ ꓡꓱ ꓚˍ ꓟ ꓙꓳ ꓟ ꓪꓴꓸ ꓠꓬꓲ ꓠꓲ ꓘꓴ ꓜꓲ ꓞꓳ ꓮꓽ ꓟꓬꓹ ꓟꓲꓽ ꓡꓺꓳ ꓫꓵꓽ ꓟꓽ ꓙꓳ ꓐꓷ꓿ ꓖꓳ ꓡꓱ ꓥ ꓟꓲ ꓠꓱꓸ ꓐꓯꓼ ꓬꓲꓼ ꓤ ꓠꓬꓲ ꓤ ꓒꓳꓹ ꓗꓪ ꓠꓬ ꓡꓳꓽ ꓟꓬꓽ ꓥꓳꓽ ꓗꓪ ꓐꓰ ꓫꓸ ꓕꓱ꓾ ꓡꓳꓽ ꓟꓬꓽ ꓥꓳꓽ ꓗꓪ ꓐꓰ ꓪꓽ ꓘꓴ꓾ ꓡꓳꓽ ꓟꓬꓽ ꓕꓳ ꓶ ꓕꓱ ꓡꓱ ꓫꓬꓹ ꓔ ꓟ ꓪꓴꓸ ꓠꓬꓲ ꓠꓲ ꓘꓴ ꓜꓲ ꓞꓳ ꓡꓳꓽ ꓟꓬꓽ ꓟꓵꓽ ꓗꓪ ꓓꓵꓽ ꓡ ꓟ ꓗꓲꓸ ꓠꓬꓲꓸ ꓢ ꓞꓰꓹ ꓥ ꓟꓲ ꓘꓴ ꓜꓲ ꓞꓳ ꓟꓬꓽ ꓠꓬꓲ ꓐꓶꓹ ꓠꓬꓲ ꓟꓬꓽ ꓡ ꓟ ꓔꓯ ꓡꓳꓸ ꓟꓳꓻ ꓪ ꓓꓽ ꓡꓳ꓿ ꓕꓱ ꓟ ꓠꓬ ꓡꓲꓽ ꓒꓬꓼ ꓐꓰ ꓫꓸ ꓕꓱˍ ꓟ ꓮ ꓟꓬ ꓗꓪ ꓛꓲ ꓬꓰ ꓚꓱˍ ꓟ ꓔꓯ ꓢꓷꓸ ꓡꓰ ꓓꓴ ꓕꓲ ꓟ ꓥ ꓪ꓿ ꓠꓬꓲꓽ ꓫꓵꓽ ꓕꓲ ꓫꓵꓽ ꓡꓲꓽ ꓒꓬꓼ ꓐꓰ ꓫꓸ ꓕꓱˍ ꓐꓯˍ ꓕꓯ ꓶꓼ ꓖꓪꓽ ꓥ ꓟꓲ ꓮꓽ ꓟꓬꓹ ꓬꓰ ꓚꓱˍ ꓟ ꓥ ꓡꓳ꓿ ꓶꓼ ꓖꓪꓽ ꓕꓱ ꓟ ꓠꓬ ꓪꓽ ꓘꓴ ꓙꓲꓹ ꓠꓯꓸꓼ ꓗꓪ ꓢꓳ ꓫꓵꓽ ꓶꓼ ꓖꓪꓽ ꓖꓪꓽ ꓢꓷꓸ ꓪꓽ ꓘꓴˍ ꓠꓬ ꓕꓱ ꓟ ꓠꓬ ꓟꓬꓽ ꓠꓬꓲ ꓐꓶꓹ ꓠꓬꓲ ꓡꓲꓽ ꓒꓬꓼ ꓐꓰ ꓫꓸ ꓕꓱˍ ꓟ ꓫꓸ ꓪ ꓘꓶꓽˍ ꓐꓰ ꓕꓳ ꓶ ꓠꓯꓸꓼ ꓗꓪ ꓓꓯꓽ ꓢꓲ ꓗꓪ ꓕꓶꓻ ꓡꓰ ꓝꓲˍ ꓟ ꓕꓲ ꓫꓵꓽ ꓗꓷ ꓡꓰ ꓓꓴ ꓟ ꓥ ꓪ꓿ ꓢ ꓫꓵꓽ ꓕꓲ ꓫꓵꓽ ꓡꓲꓽ ꓒꓬꓽ ꓐꓰ ꓫꓸ ꓕꓱˍ ꓐꓯˍ ꓕꓯ ꓠꓬ ꓞꓳ ꓫꓵꓽ ꓕꓲ ꓫꓵꓽ ꓟꓶ ꓫꓵꓽ ꓟꓶ ꓙꓰꓽ ꓕꓱ ꓟ ꓔꓯ ꓣꓱꓽ ꓢꓲ ꓪꓽ ꓘꓴˍ ꓟ ꓕꓱ ꓟ ꓥ ꓟꓲ ꓮꓽ ꓘꓶꓸ ꓣꓳ ꓚꓬꓹ ꓟ ꓕꓲ ꓫꓵꓽ ꓥ ꓐꓷ꓿ ꓮ ꓡꓲꓳ ꓐꓯ ꓠꓬ ꓞꓳ ꓫꓵꓽ ꓕꓲ ꓫꓵꓽ ꓠꓬ ꓚꓲ ꓛꓬ ꓟꓶ ꓫꓵꓽ ꓟꓶ ꓙꓰꓽ ꓕꓱ ꓟ ꓔꓯ ꓟꓶ ꓢꓲ ꓪꓽ ꓘꓴˍ ꓠꓬ ꓠꓲꓹ ꓟ ꓮꓽ ꓘꓶꓸ ꓐ ꓡ ꓓꓴ ꓙꓳˍ ꓡꓳ꓿ ꓡꓲ ꓫꓵꓽ ꓕꓲ ꓫꓵꓽ ꓕꓱ ꓡꓰ ꓪꓽ ꓘꓴˍ ꓕꓯ ꓪꓽ ꓘꓴ ꓙꓲ ꓠꓯꓸꓼ ꓗꓪ ꓚꓲ ꓛꓬ ꓞꓳ ꓫꓵꓽ ꓖꓪ ꓛꓲ ꓛꓲ ꓔ ꓟ ꓛꓲ ꓡꓱ ꓡꓯꓼ ꓡꓱˍ ꓟ ꓕꓱ ꓟ ꓠꓬ ꓮꓽ ꓘꓶꓸ ꓣꓳ ꓚꓬꓹ ꓟ ꓥ ꓐꓷ꓿ ꓕꓱ ꓡꓱ ꓬꓸ ꓠꓬ ꓟꓬꓽ ꓠꓬꓲ ꓐꓶꓹ ꓠꓬꓲ ꓠꓲꓹ ꓟ ꓐ ꓡꓰ ꓝꓲˍ ꓟ ꓕꓲ ꓫꓵꓽ ꓥ ꓡꓳ꓿ ꓥꓪꓽ ꓫꓵꓽ ꓕꓲ ꓫꓵꓽ ꓗꓶꓸ ꓕꓯ ꓕꓲ ꓞꓲꓼ ꓗꓪ ꓟ ꓞꓳ ꓫꓵꓽ ꓕꓲ ꓫꓵꓽ ꓙꓲ ꓠꓲꓹ ꓠꓯꓸꓼ ꓗꓪ ꓣꓱꓽ ꓡꓳꓹ ꓟ ꓔꓯ ꓝꓮꓲ ꓕꓲ ꓧꓪꓹ ꓣꓱꓽˍ ꓟ ꓠꓬꓲꓸ ꓠꓬꓲ ꓟꓲ ꓠꓯ ꓗꓪ ꓞꓳ ꓫꓵꓽ ꓕꓲ ꓫꓵꓽ ꓗꓶꓸ ꓕꓯ ꓬꓲ ꓪꓽ ꓙꓲ ꓡꓳꓹ ꓟ ꓙꓲ ꓠꓲꓹ ꓠꓯꓸꓼ ꓗꓪ ꓟ ꓕꓲ ꓫꓵꓽ ꓫꓵꓽ ꓔꓯ ꓝꓮꓲ ꓕꓲ ꓧꓪꓹ ꓣꓱꓽˍ ꓠꓬ ꓙꓲ ꓠꓲꓹ ꓠꓯꓸꓼ ꓗꓪ ꓮꓽ ꓘꓶꓸ ꓕꓶꓻ ꓡꓰ ꓝꓲˍ ꓟ ꓗꓷ ꓡꓰˍ ꓐꓷ꓿ ꓔꓯ ꓥꓳꓽ ꓕꓲ ꓟ ꓐꓯ ꓠꓬ ꓡꓳꓽ ꓟꓵꓽ ꓟꓵꓽ ꓗꓪ ꓡꓯꓼ ꓗꓪ ꓠꓬꓲꓽ ꓟ ꓔꓯ ꓜꓲꓼ ꓔ ꓢꓲ ꓢ ꓧꓪꓹ ꓬꓲ ꓓꓵ ꓕꓵꓼˍ ꓟ ꓠꓬ ꓡꓳꓽ ꓟꓲꓽ ꓞꓳ ꓤ ꓔꓯ ꓮꓽ ꓘꓶꓸ ꓙꓲ ꓠꓲꓹ ꓠꓯꓸꓼ ꓗꓪ ꓕꓶꓻ ꓡꓰ ꓝꓲˍ ꓐꓷ꓿ ꓖꓳ ꓟ ꓡꓰ ꓟꓽ ꓞꓲ ꓪꓽ ꓘꓴˍ ꓕꓯ ꓗꓶꓸ ꓕꓯ ꓬꓲ ꓪꓽ ꓙꓲ ꓡꓳꓹ ꓬꓰ ꓟ ꓙꓲ ꓠꓲꓹ ꓡꓰ ꓐꓰ ꓕꓲ ꓡꓰ ꓠꓬꓲꓸ ꓠꓸ ꓢꓲ ꓪꓽ ꓘꓴˍ ꓟ ꓛꓲ ꓞꓲ ꓖꓶ ꓢꓲ ꓪꓽ ꓘꓴˍ ꓠꓬ ꓟꓬꓽ ꓠꓬꓲ ꓐꓶꓹ ꓠꓬꓲ ꓙꓲ ꓠꓲꓹ ꓠꓯꓸꓼ ꓗꓪ ꓕꓶꓻ ꓡꓰ ꓝꓲˍ ꓟ ꓗꓷ ꓡꓰˍ ꓐꓷ꓿ ꓠꓬꓲꓸ ꓠꓬꓲ ꓬꓲꓻ ꓟꓶ ꓥꓳꓽ ꓗꓪ ꓐꓰ ꓬꓲꓻ ꓟꓶ ꓥꓳꓽ ꓗꓪ ꓐꓰ ꓛꓳꓽ ꓒ ꓫꓵꓽ ꓐꓯˍ ꓟ ꓖꓳ ꓪꓴꓸ ꓥꓳꓽ ꓗꓪ ꓐꓰ ꓮꓽ ꓒꓴ ꓐꓯˍ ꓟ ꓞꓳ ꓫꓵꓽ ꓐꓴ ꓠꓯꓸꓼ ꓗꓪ ꓛꓳꓽ ꓠꓬꓲ ꓠꓬ ꓗꓶꓸ ꓕꓯ ꓕꓲ ꓞꓲꓼ ꓬꓲ ꓪꓽ ꓠꓲꓽ ꓡꓲꓽ ꓗꓪ ꓣꓱꓽˍ ꓟ ꓖꓪ ꓛꓲ ꓛꓲ ꓔ ꓟ ꓬꓲ ꓪꓽ ꓠꓲꓽ ꓡꓲꓽ ꓗꓪ ꓣꓱꓽˍ ꓟ ꓤ ꓫꓵꓽ ꓑꓮꓲ ꓬꓲ ꓪꓽ ꓠꓲꓽ ꓡꓲꓽ ꓗꓪ ꓣꓱꓽˍ ꓟ ꓡꓯꓼ ꓒꓯꓹ ꓝꓸ ꓔ ꓕꓯ ꓟꓬꓱ ꓖꓶ ꓔ ꓟ ꓮꓽ ꓟꓬꓸ ꓔꓯ ꓮ ꓟꓶ ꓥ ꓟꓲ ꓡꓲꓽ ꓒꓲꓼ ꓟꓽ ꓟꓶꓽ ꓡꓰ ꓠ ꓕꓱ ꓡꓱ ꓣꓱꓽ ꓔꓬ ꓟ ꓥ ꓪ꓿ ꓠꓬꓲꓸ ꓠꓬꓲ ꓣꓳ ꓙꓲ-ꓢꓴ ꓦꓵꓻ ꓑꓯꓼ ꓬꓰˍ ꓟ ꓘꓵꓽ-ꓢꓲ-ꓟ-ꓢꓲ ꓐꓯˍ ꓟ ꓠꓬ ꓢ-ꓔꓴ-ꓠ-ꓡꓲ-ꓬ ꓐꓯˍ ꓟ ꓗꓶꓸ ꓕꓯ ꓣꓳ-ꓟ ꓞꓳ ꓫꓵꓽ ꓐꓴ ꓪꓴ-ꓢ ꓔꓯ ꓟꓽ ꓙꓲ ꓡ ꓢꓲꓽ ꓗꓶꓸ ꓕꓯ ꓗꓪ ꓬꓰˍ ꓟ ꓟꓶꓽ ꓟꓲ ꓔꓯ ꓪꓴꓸ ꓓꓵ ꓕꓵꓼˍ ꓟ ꓑꓮꓲ ꓦꓬꓼ ꓠꓬꓲ ꓔꓯ ꓙꓲ-ꓢꓴ ꓦꓵꓻ ꓑꓮꓲ ꓦꓬꓼ ꓠꓬꓲ ꓐꓰ ꓕꓱ ꓡꓱ ꓒꓳꓹ ꓔꓴ ꓩꓴ ꓡ ꓟ ꓒꓳꓹ ꓡꓶꓸ ꓩꓴ ꓡ ꓟ ꓥ ꓢꓲ ꓠꓬꓲꓸ ꓠꓬꓲ ꓗꓪ ꓛꓲ ꓣꓳꓽ ꓣꓱꓽ ꓔꓬ ꓟ ꓥ ꓪ꓿ ꓖꓳ ꓟ ꓡꓰ ꓟꓽ ꓞꓲ ꓘꓳꓼ ꓫꓵꓽ ꓦꓬꓼ ꓠꓬꓲ ꓥ ꓟꓲ ꓕꓱ ꓡꓱ ꓥ ꓡꓳ꓿ ꓛꓳꓼ ꓫꓵꓽ ꓕꓲ ꓫꓵꓽ ꓣꓳ ꓛꓳ ꓠꓬꓲꓸ ꓠꓬ ꓗꓶꓸ ꓕꓯ ꓕꓯ ꓞꓲꓼ ꓗꓪ ꓙꓲ ꓡꓳꓹ ꓬꓰ ꓟ ꓙꓲ ꓠꓲ ꓠꓯꓸꓼ ꓗꓪ ꓟ ꓪꓽ ꓘꓴ ꓦꓲ ꓪꓽ ꓘꓴ ꓔꓶꓸ ꓕꓱ ꓟ ꓔꓯ ꓝꓮꓲ ꓕꓲ ꓧꓪꓹ ꓣꓱꓽˍ ꓟ꓿ ꓠꓬꓲꓸ ꓠꓬꓲ ꓟꓲ ꓠꓯ ꓗꓪ ꓘꓶꓸ ꓕꓯ ꓕꓲ ꓞꓲꓼ ꓗꓪ ꓙꓲ ꓡꓳꓹ ꓬꓰ ꓟ ꓙꓲ ꓠꓲ ꓠꓯꓸꓼ ꓗꓪ ꓣꓱꓽ ꓡꓳꓹ ꓬꓰ ꓟ ꓦꓲ ꓪꓽ ꓘꓴ ꓦꓲ ꓐꓴ ꓔꓯ ꓝꓮꓲ ꓕꓲ ꓧꓪꓹ ꓣꓱꓽˍ ꓟ ꓮꓽ ꓘꓶꓸ ꓙꓳˍ ꓡꓳ꓿ ꓞꓳ ꓫꓵꓽ ꓕꓲ ꓫꓵꓽ ꓡꓱꓸꓼ ꓠꓬ ꓘꓴ ꓞꓳ ꓠꓯꓸꓼ ꓗꓪ ꓓꓵꓽ ꓡ ꓪ꓿ ꓖꓳ ꓕꓯ ꓗꓶꓸ ꓕꓯ ꓬꓲ ꓪꓽ ꓙꓲ ꓡꓳꓹ ꓬꓰ ꓟ ꓙꓲ ꓠꓲ ꓠꓯꓸꓼ ꓗꓪ ꓣꓱꓽˍ ꓟ ꓦꓲ ꓕꓱ ꓐꓱ ꓔꓯ ꓠꓬ ꓟꓽ ꓒꓬꓹ ꓗꓷ ꓗꓷ ꓘꓴ ꓞꓳ ꓪꓽ ꓘꓴ ꓦꓲ ꓐꓲ ꓕꓱ ꓡꓱ ꓣꓱꓽ ꓡ ꓟ ꓙꓳˍ ꓡꓳ꓿ ꓠꓬꓲꓸ ꓠꓬꓲ ꓟꓲ ꓠꓯ ꓗꓪ ꓟꓽ ꓓ ꓟꓬꓱ ꓙꓳˍ ꓟ ꓪꓽ ꓘꓴ ꓦꓲ ꓕꓲ ꓟ ꓠꓬ ꓮꓸ ꓫꓵ ꓥꓯ ꓐꓯ ꓠꓬ ꓒ-ꓠ-ꓔꓲ-ꓬꓳ ꓐꓯˍ ꓟ ꓪꓽ ꓘꓴ ꓦꓲ ꓥ ꓡꓳ꓿ ꓖꓳ ꓟ ꓠꓬ ꓢꓲ ꓒꓽ ꓬꓰ-ꓢꓴ ꓟꓽ ꓛꓲ ꓡ ꓢꓲꓽ ꓗꓶꓸ ꓕꓯ BC 27 ꓗꓪ ꓐꓰ AD 14 ꓠꓬꓲꓽ ꓗꓴꓸ ꓚ ꓗꓪ ꓫꓬꓼ ꓔ ꓟ ꓪꓽ ꓘꓴ ꓦꓲ ꓥ ꓡꓳ꓿ ꓖꓳ ꓟ ꓡꓰ ꓟꓽ ꓞꓲ AD 126 ꓘꓳꓼ ꓗꓪ ꓥ ꓟꓲ ꓪꓸ ꓔꓲ ꓦ-ꓓꓵ-ꓬꓯ ꓡꓰ ꓝꓮꓲ ꓕꓲ ꓧꓪꓹ ꓫꓵꓽ ꓢꓲ ꓠꓲ ꓖꓳ ꓟ ꓔꓯ ꓫꓬꓼ ꓓꓳ ꓡꓰˍ ꓟ ꓥ ꓪ꓿ ꓖꓳ ꓟ ꓠꓬ ꓣꓳ-ꓟ ꓐꓴ ꓠꓲꓽ ꓖꓴˍ ꓟ ꓕꓲ ꓞꓲꓼ ꓗꓪ ꓠꓲꓽ ꓔꓯ ꓖꓴˍ ꓟ ꓦꓲ ꓓꓽ ꓟ ꓥ ꓡꓳ꓿ ꓖꓳ ꓡꓱ ꓢꓲ ꓠꓬꓲ ꓣꓳ-ꓟ ꓡ ꓞꓳ ꓐꓴ ꓙꓲ-ꓢꓴ ꓢꓲ ꓤ ꓒꓬꓱꓼ ꓡ ꓠꓬ AD 609 ꓘꓳꓼ ꓕꓯ ꓗ-ꓕꓳ-ꓡꓲ ꓪꓽ ꓘꓴ ꓦꓲ ꓓꓽ ꓟ ꓕꓱ ꓡꓱ ꓬꓰ ꓗꓷ ꓟ ꓥ ꓡꓳ꓿ ꓕꓱ ꓟ ꓠꓬ ꓮꓸ ꓫꓵ ꓔꓯ ꓟꓸ ꓖꓶˍ ꓥ ꓐꓯ ꓠꓬ ꓗꓶꓸ ꓕꓯ ꓙꓲ ꓠꓲꓹ ꓗꓪ ꓟ ꓣꓱꓽˍ ꓟ ꓦꓲ ꓟꓽ ꓥ ꓠꓬ ꓪꓽ ꓘꓴ ꓦꓲ ꓟꓽ ꓥ ꓠꓬ ꓪꓽ ꓘꓴ ꓔꓶꓸ ꓕꓱ ꓟ ꓔꓯ ꓙꓲ-ꓢꓴ ꓢꓲ ꓤ ꓒꓬꓱꓼ ꓡ ꓕꓯ ꓝꓮꓲ ꓣꓱꓽ ꓔꓬ ꓟ ꓟꓸ ꓟꓲ ꓥ ꓡꓳ꓿ ꓠꓬꓲꓸ ꓠꓬꓲ ꓣꓳ ꓡꓲ-ꓢꓴ ꓢꓲ ꓤ ꓐꓴ ꓠꓯꓸꓼ ꓗꓪ ꓥ ꓟꓲ ꓮ ꓡꓲ ꓫꓵꓽ ꓙꓳˍ ꓡ꓿ ꓣꓳ ꓠꓬ ꓕꓱ ꓡꓱ ꓫꓵꓽ ꓔꓯ ꓘꓳꓹ ꓣꓴ ꓟꓽ ꓐ ꓡ ꓟ ꓙꓳˍ ꓢꓯꓼ ꓡ꓿ ꓣꓳ ꓗꓶꓸ ꓕꓯ ꓒꓵꓽ ꓒ ꓐꓴ ꓣꓱꓽ ꓡꓳꓹ ꓬꓰ ꓟ ꓔꓯ ꓙꓲ ꓠꓲ ꓠꓯꓸꓼ ꓗꓪ ꓣꓱꓽ ꓐ ꓡ ꓠꓹ ꓟ ꓚꓱꓹ ꓙꓳˍ ꓠꓬ ꓕꓱ ꓟ ꓠꓬ ꓮꓽ ꓘꓶꓸ ꓙꓲˍ ꓟ ꓥ ꓡꓳ꓿ ꓡꓲ ꓒꓲꓼ ꓥ ꓟꓲ ꓟꓽ ꓟꓶ ꓡꓰ ꓙꓲ ꓠꓲ ꓥ ꓟꓲ ꓟꓬꓽ ꓠꓬꓲ ꓕꓶꓻ ꓡꓰ ꓝꓲˍ ꓟ ꓚꓱꓹ ꓥ ꓡꓳ꓿ ꓐꓯˍ ꓟ ꓔꓯ ꓓꓵꓽ ꓙꓽ ꓠꓬꓲ ꓓꓴ ꓬꓰ ꓡꓯ꓿